ꓮꓽ ꓚꓵ ꓢꓴ ꓧꓪ ꓧꓪ ꓠꓬꓲꓸ ꓠꓬꓲ ꓫꓬꓹ ꓕꓳ ꓵ ꓠꓹ ꓟ ꓞꓲ ꓠꓬ ꓡꓴꓽ ꓘꓹ ꓕꓳ ꓶ 21 ꓕꓱ 12 ꓝꓲ ꓗꓪ ꓐꓰ 19 ꓝꓲ ꓗꓪ ꓛꓲ꓿ ꓕꓱ ꓟꓬ ꓙꓲ ꓟ ꓟꓽ ꓛꓲ ꓡ ꓕꓯ ꓡꓰ ꓢꓴ ꓡꓰ ꓠꓴ ꓪꓽ ꓔꓯ ꓣꓳ ꓢꓲ ꓗꓸ ꓧꓪ ꓡ ꓥꓳ꓿ ꓝꓮꓲ ꓠꓴ ꓪꓽ ꓔꓯ ꓜꓲꓼ ꓦꓬꓼ ꓐꓰ ꓐꓱ ꓓꓴꓽ ꓗꓪ ꓡꓯꓼ ꓙꓱ ꓗꓷ ꓢꓲ ꓥꓪ ꓟꓬꓱꓽ ꓪꓴꓸ ꓠꓬꓲ ꓠꓴ ꓪꓽ ꓔꓯ ꓪ ꓔꓲ ꓐꓴˍ ꓐꓰ ꓢꓲ ꓒꓽ ꓓꓽ ꓟ ꓐꓴ ꓟꓲꓽ ꓙꓰ ꓗꓪ ꓧꓳꓽ ꓙꓰ ꓬꓰˍ ꓥꓳ꓿ ꓕꓱ ꓟ ꓠꓽ ꓠꓴ ꓪꓽ ꓥꓪ ꓐꓱ ꓶ ꓢꓲ ꓙ ꓟꓳ ꓙ ꓠꓹ ꓟ ꓬꓲ ꓙꓵꓹ ꓗꓷ ꓡꓰˍ ꓥꓳ꓿ ꓠꓴ ꓪꓽ ꓠꓬ ꓬꓲ ꓙꓵꓹ ꓟꓽ ꓛꓲ ꓡ ꓢꓲ ꓕꓯ ꓡꓰ ꓬꓲ ꓪꓽ ꓔꓯ ꓮ ꓡꓲ ꓒꓳꓹ ꓖꓶ ꓠꓬꓲˍ ꓟ ꓔꓯ ꓟꓳꓸ ꓔ ꓓꓴ ꓙꓽ ꓫꓸ꓿ ꓮ ꓡꓲꓳ ꓐꓰ ꓠꓬ ꓠꓴ ꓪꓽ ꓔꓯ ꓛꓴꓽ ꓙꓳ ꓢꓴ ꓮ ꓡꓲ ꓕꓲ ꓣꓳˍ ꓟꓲ ꓗꓽ ꓔ ꓟꓽ ꓘꓴˍ ꓟ ꓐꓰ ꓑꓰ ꓧꓪꓸ ꓡꓰ ꓟꓽ ꓓ ꓟ ꓑꓰ ꓙꓽ ꓐꓰ ꓙꓽ ꓗꓴꓸ ꓠꓲꓹ ꓠꓴ ꓪꓽ ꓔꓯ ꓥꓪ ꓡꓰ ꓗꓷˍ ꓥꓳ꓿ ꓠꓴ ꓪꓽ ꓐꓹ ꓐ ꓟꓹ ꓟ ꓬꓲꓼ ꓤ ꓠꓬꓲ ꓤ ꓫꓵꓽ ꓤ ꓧꓪꓽ ꓤ ꓐꓰ ꓛꓳꓽ ꓒꓯꓹ ꓐꓴ ꓡꓰ ꓠꓴ ꓪꓽ ꓔꓯ ꓪꓴꓽ ꓜꓽ ꓗꓷˍ ꓥꓳ꓿ ꓕꓲ ꓐꓱ ꓔꓯ ꓠꓬ ꓬꓲ ꓪꓽ ꓡꓰ ꓢꓰꓼ ꓗꓷˍ ꓥꓳ꓿ ꓥꓪ ꓟꓬꓱ ꓪꓴꓸ ꓠꓬꓲ ꓮꓽ ꓙꓵ ꓢꓴ ꓠꓴ ꓪꓽ ꓔꓯ ꓠꓲꓹ ꓜꓳꓽ ꓡ ꓥꓳ꓿ ꓖꓳ ꓡꓱ ꓥ ꓟꓲ ꓠꓴ ꓪꓽ ꓪꓴꓸ ꓞꓱ ꓕꓲ ꓚꓬꓼ ꓟꓲ ꓟꓽ ꓒꓲꓼ ꓬꓰ꓿ ꓠꓴ ꓪꓽ ꓜꓲꓽ ꓘꓴˍ ꓠꓬ ꓠꓴ ꓪꓽ ꓶꓽ ꓟꓬ ꓙꓱꓽ ꓟꓶˍ ꓥꓳ꓿ ꓮ ꓟꓶ ꓣꓱꓽ ꓗ ꓟ ꓠꓬ ꓪꓴ-ꓢ ꓓꓳꓽ ꓫꓵꓸ ꓓꓳ ꓗꓪ ꓐꓰ ꓥ ꓡꓳ꓿